ꓮꓽ ꓙꓵ ꓢꓴ ꓧꓪ ꓧꓪ꓿ ꓠꓬꓲꓸ ꓠꓬꓲ ꓢꓲ ꓫꓬ ꓕꓶ ꓥ ꓟ ꓟ-ꓕꓲ ꓕꓳ ꓶ 20 ꓕꓲ ꓕꓱ 33 ꓝꓲ ꓗꓪ ꓐꓰ 43 ꓝꓲ 46 ꓝꓲ ꓗꓪ ꓛꓲ ꓥ ꓡꓳ꓿ ꓔꓯ ꓥꓳꓽ ꓝꓮꓲ ꓕꓲ ꓟ ꓔꓯ ꓠꓳ ꓪꓽ ꓠꓽ ꓠꓹ ꓦ ꓟꓲ ꓢꓲ ꓒꓽ ꓕꓲ ꓣꓳ ꓠꓬ ꓛꓱꓼ ꓡꓱꓼ ꓕꓲ ꓐꓱ ꓔꓶ ꓢꓲ ꓚꓳ ꓡꓳ ꓡꓳ ꓚꓱꓹ ꓢꓲ ꓠꓬꓲ ꓐꓱ ꓠꓯꓸꓼ ꓗꓪ ꓛꓱꓼ ꓡꓱꓼ ꓢꓶ ꓠꓬꓲꓸ ꓖꓴ ꓚꓴˍ ꓡꓳ꓿ ꓝꓮꓲ ꓡꓳ ꓜꓳꓽ ꓦꓬꓼ ꓟꓲ ꓕꓲ ꓦꓲ ꓫꓬꓹ ꓢꓲ ꓟꓲꓽ ꓬꓲꓼ ꓝꓽ ꓢꓴ ꓐꓴ ꓔꓯ ꓐꓯ ꓖꓶ ꓗꓷ ꓠꓬ ꓠꓱꓸ ꓐꓯꓼ ꓕꓲ ꓟꓴꓽ ꓗꓪ ꓙꓰˍ ꓡꓳ꓿ ꓠꓬꓲꓸ ꓠꓬꓲ ꓟ ꓢꓲꓽ ꓫꓬ ꓕꓶ ꓗꓪ ꓐꓰ ꓣꓳ ꓔꓯ ꓮ ꓡꓲ ꓐꓰ ꓐꓯ ꓟꓴ ꓖꓶ ꓔ ꓐꓯ ꓠꓬ ꓢꓲ ꓒꓽ ꓬꓰ-ꓢꓴ ꓠꓬ ꓣꓳ ꓔꓴꓸ ꓣꓳ ꓣꓳ ꓛꓱꓼ ꓡꓱꓼ ꓐꓱ ꓢꓲ ꓒꓽ ꓕꓲ ꓣꓳ ꓔꓯ ꓔꓯꓺ ꓔ ꓟ ꓥ ꓡꓳ꓿ ꓪꓴ-ꓢ ꓠꓬ ꓫꓱꓸ ꓤ ꓠꓲꓹ ꓐꓲ ꓞꓹ ꓟ ꓠꓴ ꓠꓲꓹ ꓐꓲ ꓞꓹ ꓟ ꓥ ꓟ ꓔꓯ ꓐꓯ ꓟꓸ ꓖꓶ ꓔ ꓟ ꓥ ꓡꓳ꓿ ꓛꓱꓼ ꓡꓱꓼ ꓐꓱ ꓢꓲ ꓒꓽ ꓕꓲ ꓣꓳ ꓠꓬ ꓟꓲꓽ ꓬꓰ ꓢꓴ ꓐꓴ ꓔꓯ ꓬꓲ ꓠꓬ ꓠꓴ ꓠꓲꓹ ꓙꓵꓻ ꓠꓲꓹ ꓒ ꓐꓲ ꓙꓳˍ ꓟ ꓥ ꓡꓳ꓿ ꓣꓳ ꓥ ꓟꓲ ꓕꓱ ꓟ ꓡꓰ ꓐꓰ ꓥ ꓡꓳ꓿ ꓪꓴ-ꓢ ꓬꓲ ꓠꓯꓸꓼ ꓗꓪ ꓣꓳ ꓥ ꓟꓲ ꓟꓲꓽ ꓬꓰ ꓢꓴˍ ꓡꓰ ꓐꓰ ꓥ ꓡꓳ꓿ ꓪꓴ-ꓢ ꓠꓬ ꓣꓳ ꓔꓯ ꓙꓵꓻˍ ꓡꓳ꓿ ꓠꓲꓹ ꓠꓴˍ ꓡꓳ꓿ ꓣꓳ ꓣꓱꓽ ꓬꓯꓼ ꓟ ꓮꓽ ꓙꓵ ꓬꓲ ꓡꓰ ꓖꓶ ꓔ ꓡꓳ꓿ ꓖꓳ ꓡꓱ ꓐꓯ ꓥ ꓟꓲ ꓬꓲ ꓙꓵꓹ ꓛꓲ ꓡ ꓠꓬ ꓣꓳ ꓠꓯꓸꓼ ꓗꓪ ꓙꓳˍ ꓟ ꓮꓽ ꓙꓵ ꓔꓯ ꓬꓲ ꓡꓰ ꓔꓯ ꓧꓪ ꓓꓰꓽ ꓡ ꓥꓳ꓿ ꓕꓱ ꓟ ꓔꓯ ꓠꓬꓲ ꓣꓳ ꓟꓲ ꓡꓰ ꓟꓽ ꓓ꓿ ꓣꓳ ꓠꓬ ꓟꓲ ꓠꓯ ꓗꓪ ꓮꓸ ꓫꓵ ꓥ ꓡ ꓐꓯˍ ꓟ ꓔꓯ ꓢꓷꓸ ꓠꓽ ꓔ ꓟ ꓥ ꓡꓳ꓿ ꓣꓳ ꓔꓬ ꓖꓴ ꓠꓬ ꓟꓲ ꓠꓯ ꓗꓪ ꓟꓽ ꓥ꓿ ꓣꓳ ꓠꓬ ꓥꓪꓸ ꓢꓲ ꓟꓲꓽ ꓬꓲꓼ ꓝꓲˍ ꓟ ꓟꓲꓽ ꓬꓰ ꓢꓴˍ ꓡꓰ ꓐꓰ ꓗꓹ ꓡꓳ꓿ ꓬꓲ ꓙꓵꓹ ꓛꓲ ꓡ ꓠꓬ ꓣꓳ ꓠꓯꓸꓼ ꓗꓪ ꓙꓳˍ ꓟ ꓮꓽ ꓙꓵ ꓪꓴ-ꓢ ꓔꓯ ꓡꓲ ꓖꓶ ꓠꓽ ꓔ ꓟ ꓥ ꓡꓳ꓿ ꓪꓴ-ꓢ ꓬꓲ ꓠꓬ ꓣꓳ ꓔꓯ ꓫꓸ ꓠꓬꓲ ꓤ ꓢꓲ ꓠꓬꓲ ꓣꓳ ꓠꓯꓸꓼ ꓗꓪ ꓠꓴ ꓠꓲꓹ ꓑꓶꓸ ꓠꓲꓹ ꓢꓷꓸ ꓠꓲꓹ ꓕꓱ ꓡꓱ ꓮꓽ ꓟꓬꓹ ꓗꓪ ꓛꓲ ꓖꓶ ꓔ ꓟ ꓥ ꓡꓳ꓿ ꓕꓱ ꓟ ꓔꓯ ꓣꓳ ꓠꓬ ꓪꓴꓽ ꓡ ꓠꓹ ꓟ ꓬꓲ ꓙꓱ ꓙꓳ ꓙꓳ ꓢꓯꓼ ꓕꓴ ꓗꓴꓸ ꓠꓹ ꓔ ꓟ ꓥ ꓡꓳ꓿ ꓕꓱ ꓡꓱ ꓟꓽ ꓬꓰˍ ꓐꓯ ꓠꓬ ꓪꓴ-ꓢ ꓬꓲ ꓡꓰ ꓐꓯ ꓟꓴ ꓘꓶꓽ ꓡ ꓕꓯ ꓣꓳ ꓠꓬ ꓪꓴ-ꓢ ꓠꓯꓸꓼ ꓗꓪ ꓙꓲ ꓖꓴ ꓟꓽ ꓙꓳˍ ꓟ ꓞꓳ ꓤ ꓗꓷ ꓡꓰ ꓡ ꓥꓳ꓿